RVA ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓘꓴ ꓜꓲ ꓞꓳ ꓟꓶꓽ ꓘꓳꓼ ꓠꓯꓸꓼ ꓗꓪ ꓢꓲ ꓒꓽ ꓬꓰ-ꓢꓴ ꓟꓲ ꓠꓯ ꓗꓪ ꓦꓵꓻ ꓡ ꓟ ꓔꓯ ꓡꓳꓸ ꓠꓬꓲ ꓔꓬ ꓟ ꓙꓵ ꓮꓯꓼ ꓪꓯꓼ ꓔꓴ ꓡꓲ ꓫꓵꓽ ꓠꓽ ꓘꓴꓽ ꓗꓪ ꓓꓴꓽ ꓙꓰ ꓪ꓿ ꓠꓬꓲꓸ ꓠꓬꓲ 12 ꓦ ꓟ 19 ꓠꓬꓲ 2021 ꓘꓳꓼ ꓢꓲ ꓒꓽ ꓦꓬꓼ ꓠꓬꓲ ꓗꓪ ꓪꓴꓽ ꓠꓸ ꓟ ꓢꓲꓽ ꓫꓬ ꓕꓳ ꓶ ꓠꓬ ꓡꓴꓽ ꓘꓹ ꓕꓳ ꓶ 1 ꓕꓱ 39 ꓕꓱˍ ꓐꓰ 45 ꓝꓲꓸ ꓗꓪ ꓛꓲ ꓟꓸ ꓡ ꓢꓲꓽ ꓥꓴ꓿ ꓗꓳ ꓗꓸ ꓠꓯ ꓟ-ꓡꓲ ꓠꓬ ꓞꓼ ꓐꓲ ꓪꓽ ꓚꓲ ꓟꓴꓽ ꓗꓪ ꓟ ꓬꓴ-ꓓ ꓡꓳ ꓒꓱ ꓕꓲ ꓟ ꓗꓪ ꓙꓰˍ ꓡꓳ꓿ ꓖꓳ ꓗꓪ ꓬꓲ ꓛꓲ ꓬꓰˍ ꓠꓬ ꓢ-ꓚ-ꓡꓲ-ꓬ ꓦꓲ ꓗꓪ ꓓꓴꓽ ꓡꓰ ꓢꓲ ꓬꓲ-ꓡꓲ-ꓫꓸ-ꓑꓶ ꓔꓯ ꓒꓴꓽ ꓗꓹ ꓬꓰˍ ꓡꓳ꓿ ꓟ-ꓡꓲ ꓒꓴꓽ ꓗꓹ ꓬꓰˍ ꓟ ꓔꓯ ꓬꓲ-ꓡꓲ-ꓫꓸ-ꓑꓶ ꓑ ꓙꓽ ꓟꓶˍ ꓕꓯ ꓬꓲ ꓔꓯ ꓶꓻ ꓞꓹ ꓟ ꓤ ꓠꓱ ꓤ ꓠꓬ ꓤ ꓘꓶꓻ ꓗꓪ ꓔꓷꓹ ꓡꓴ ꓡ ꓡꓳ꓿ ꓖꓳ ꓕꓯ ꓬꓲ-ꓡꓲ-ꓫꓸ-ꓑꓶ ꓔꓯ ꓢꓲꓽ ꓫꓬ ꓟ ꓦ ꓐꓲ ꓡ ꓢꓲ ꓢꓯꓸ ꓓꓽ ꓟ ꓡꓰ ꓤ ꓟꓶ ꓤ ꓮꓽ ꓙꓵ ꓢꓴ ꓕꓯꓽ ꓢꓲ ꓶꓼ ꓙꓳ ꓫꓱꓹ ꓙꓳ ꓢꓴ ꓠꓬ ꓠꓴ ꓥ ꓡꓳ꓿ ꓠꓴ ꓖꓳ ꓓꓱꓽ ꓗꓪ ꓶꓻ ꓞꓹ ꓟ ꓟꓲ ꓶꓼ ꓙꓳˍ ꓡꓳ꓿ ꓥꓪ ꓢꓲ ꓒꓽ ꓬꓲ ꓟꓹ ꓟ ꓥꓪ ꓔꓯ ꓔꓱꓹ ꓠꓬꓲ ꓡ ꓟ ꓔꓯ ꓥꓪ ꓮ ꓡꓲ ꓘꓳ ꓣꓴ ꓒꓴˍ ꓢꓰꓽ꓿ ꓠꓴ ꓒꓴꓽ ꓗꓹ ꓥꓪ ꓑ ꓙꓽ ꓗꓷ ꓟꓶˍ ꓕꓯ ꓥꓪ ꓤ ꓘꓶꓻ ꓗꓪ ꓓꓯꓹ ꓟ ꓤ ꓠꓱ ꓤ ꓠꓬ ꓗꓹ ꓛꓲ ꓠꓬꓲ ꓔꓷꓹ ꓡꓴˍ ꓡꓳ꓿ ꓢꓲ ꓒꓽ ꓬꓲ ꓔꓯ ꓐꓯ ꓗꓷ ꓟ ꓮꓽ ꓙꓵ ꓐꓲ ꓡ ꓥꓴ ꓐꓰ ꓙꓲ-ꓢꓴ ꓤ ꓟꓶ ꓤ ꓠꓴ ꓠꓽ ꓶꓼ ꓙꓳ ꓫꓱꓹ ꓙꓳˍ ꓡꓳ ꓐꓯ ꓖꓶˍ ꓡꓳ꓿ ꓮ ꓟꓶ ꓪꓴꓽ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓬꓲꓸ ꓠꓬꓲ ꓪꓴꓽ ꓠꓹ ꓟ ꓢꓲꓽ ꓫꓬ ꓕꓳ ꓣꓳꓽ ꓐꓴ ꓡꓳꓸ ꓟꓳꓻ ꓗꓷ ꓕꓯ ꓢꓲ ꓒꓽ ꓬꓰ-ꓢꓴ ꓬꓲ ꓟꓹ ꓟ ꓟ-ꓡꓲ ꓠꓬ ꓢ-ꓚ-ꓡꓲ-ꓬ ꓬꓲ ꓦꓲ ꓢꓲ ꓟ ꓥ ꓟ ꓬꓲ-ꓡꓲ-ꓫꓸ-ꓑꓶ ꓔꓯ ꓬꓲꓻ ꓙ ꓔ ꓙ ꓠꓹ ꓟ ꓐꓱ ꓪꓽ ꓚꓲ ꓪꓽ ꓐꓽ ꓗꓪ ꓙꓰ ꓢꓲ ꓟꓲꓽ ꓬꓲꓻ ꓙ ꓬꓰˍ ꓟ ꓥ ꓡꓳ꓿ ꓣꓳꓽ ꓐꓴ ꓥ ꓟꓲ ꓣꓳꓽ ꓒ ꓕꓲ ꓗꓪ ꓔꓬ ꓟ ꓫꓸ ꓢꓴ ꓟꓶꓽ ꓢꓴˍ ꓐꓰ ꓜꓽ ꓓꓴ ꓓꓳ ꓓꓴ ꓟꓽ ꓙꓳ ꓢꓴ ꓔꓯ ꓣꓳꓽ ꓐ ꓡ ꓟ ꓕꓲ ꓒꓳꓹ ꓗꓪ ꓐꓰ ꓬꓲꓻ ꓙ ꓔ ꓙ ꓓꓴ ꓬꓲ ꓡꓯ ꓐꓰ ꓮꓽ ꓙꓵ ꓢꓴ ꓔꓯ ꓢꓯꓼ ꓖꓶ ꓪꓽ ꓖꓶ ꓩꓴ ꓡ ꓥꓳ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿